ꓥꓪ ꓮ ꓣꓳ ꓠꓬ ꓥꓪ ꓫꓬꓼ ꓠ ꓡꓳꓸˍ ꓡꓳ꓿ ꓝꓮꓲ ꓥꓪ ꓬꓲ ꓪꓽ ꓔꓯ ꓢꓷꓸ ꓢꓲ ꓬꓲ ꓪꓽ ꓟꓲ ꓥꓪ ꓔꓯ ꓛꓳ ꓡ ꓡꓳ꓿ ꓖꓳ ꓡꓱ ꓢꓲ ꓥꓪ ꓬꓲ ꓪꓽ ꓔꓯ ꓕꓲ ꓞꓲꓼ ꓕꓲ ꓑ ꓫꓬꓼ ꓟꓬ ꓖꓶ ꓢꓲ ꓬꓲ ꓪꓽ ꓮ ꓕꓯˍ ꓟꓲ ꓟꓽ ꓟꓶꓽ ꓬꓰ ꓢꓲ ꓠꓬꓲ ꓮꓽ ꓟˍ ꓟꓲ ꓥꓪ ꓡꓽ ꓒꓯꓹ ꓗꓪ ꓐꓰ ꓬꓲ ꓪꓽ ꓔꓯ ꓟꓽ ꓦꓴ ꓔꓯꓹ ꓙꓰ꓿ ꓥꓪ ꓔꓯ ꓖꓶ ꓡ ꓢꓴ ꓥꓪ ꓐꓹ ꓐ ꓠꓬ ꓮꓽ ꓙꓵ ꓟ ꓕꓯꓽ ꓢꓲ ꓪꓴꓽˍ ꓟ ꓥ ꓡꓳ꓿ ꓖꓳ ꓡꓱ ꓢꓲ ꓮꓽ ꓟˍ ꓟꓲ ꓐꓹ ꓐ ꓡꓽ ꓒꓯꓹ ꓗꓪ ꓐꓰ ꓬꓲ ꓪꓽ ꓔꓯ ꓦꓴ ꓔꓯꓹ ꓙꓰ ꓟꓽ ꓐ ꓡ꓿ ꓥꓪˍ ꓐꓰ ꓐꓹ ꓐ ꓠꓬ ꓕꓲ ꓟ ꓡꓰ ꓥ ꓡꓳ ꓐꓯˍ ꓡꓳ꓿ ꓣꓳ ꓮ ꓟꓶ ꓠ ꓠꓹ ꓪ ꓟ ꓠꓬ ꓢꓸ ꓠꓯꓸ ꓣꓳ ꓠ ꓠꓹ ꓪ ꓟ ꓟꓸ ꓟꓲ ꓥ ꓡꓳ꓿ ꓢꓲ ꓒꓽ ꓦꓬꓼ ꓠꓬꓲ ꓗꓪ ꓣꓳ ꓠ ꓠꓹ ꓪ ꓟ ꓟꓸ ꓟꓲ ꓥ ꓡꓳ꓿ ꓑꓮꓲ ꓬꓰ ꓢꓴ ꓠꓬ ꓮ ꓣꓳ ꓡꓳꓸ ꓒ ꓥ ꓡꓳ꓿ ꓣꓳ ꓠꓬ ꓮ ꓣꓳ ꓥ ꓡꓳ꓿ ꓬꓲ ꓔꓯ ꓟ ꓥ ꓟ ꓠꓬ ꓬꓲ ꓔꓯ ꓠ ꓡꓳꓸˍ ꓡꓳ꓿ ꓬꓲ ꓔꓯ ꓛꓳˍ ꓡꓳ ꓐꓰ ꓢꓲ ꓒꓽ ꓬꓰ ꓢꓴ ꓐꓯ ꓔ ꓡꓳ꓿ ꓣꓳ ꓞꓲꓼ ꓣꓳˍ ꓟ ꓦꓬꓼ ꓠꓬꓲ ꓗꓪ ꓣꓳ ꓫꓸ ꓕꓱ ꓟꓽ ꓗꓴꓸ ꓫꓵꓽ ꓕꓯ ꓫꓸ ꓕꓱ ꓟꓽ ꓐꓰ ꓡ ꓫꓵꓽ ꓕꓯ ꓣꓳ ꓮ ꓐ ꓮ ꓟ ꓬꓲ ꓫꓬꓼ ꓔꓯ ꓣꓳ ꓢꓷꓸˍ ꓡꓳ꓿ ꓝꓲꓸ ꓟꓶˍ ꓡꓳ꓿ ꓠꓱꓸ ꓐꓯꓼ ꓫꓬꓼ ꓐꓰ ꓣꓳ ꓟꓹ ꓟ ꓫꓬꓼ ꓣꓳ ꓮꓽ ꓟ ꓫꓬꓼ ꓮꓽ ꓐ ꓫꓬꓼ ꓔꓯ ꓔꓲ ꓔꓲ ꓢꓲꓽ ꓢꓲ ꓡꓰ ꓧꓶꓸ ꓕꓯ ꓢꓷꓸ ꓡ ꓡꓳ꓿ ꓮ ꓟ ꓮꓸ ꓫꓵ ꓑꓶꓸ ꓓꓴ ꓥ ꓡ꓿ ꓣꓳ ꓮ ꓟ ꓠꓬ ꓣꓳ ꓐꓰ ꓮ ꓕꓯˍ ꓟꓲ ꓔꓬ ꓢꓲ ꓣꓳ ꓔꓯ ꓮ ꓕꓯˍ ꓟꓲ ꓢꓸ ꓪ ꓕꓱ ꓔꓬ ꓢꓲ ꓣꓳ ꓥ ꓟꓲ ꓣꓳ ꓚꓲ ꓛꓬ ꓟꓽ ꓠꓷꓹ ꓘꓶꓽ ꓗꓪ ꓐꓰ ꓕꓱ ꓟꓽ ꓐꓲ ꓡ ꓥ ꓟꓲ ꓣꓳ ꓮ ꓟ ꓬꓲ ꓫꓬꓼ ꓠꓬ ꓣꓳ ꓐ ꓓꓽ ꓘꓴˍ ꓡꓳ꓿ ꓬꓲ ꓠꓬꓲ ꓟꓸ ꓟꓲ ꓗꓪ ꓥ ꓟꓲ ꓢꓲ ꓒꓽ ꓬꓰ ꓢꓴ ꓠꓬ ꓬꓲ ꓮ ꓣꓳ ꓐꓴ ꓠꓬ ꓬꓲ ꓫꓬꓼ ꓔꓯ ꓢꓷꓸˍ ꓡꓳ ꓐꓰ ꓬꓲ ꓐꓯ ꓔ ꓡꓳ꓿ ꓣꓳ ꓠꓬ ꓢꓲ ꓒꓽ ꓬꓰ ꓢꓴ ꓫꓬꓼ ꓔꓯ ꓠ ꓠꓹ ꓠ ꓗꓹ ꓡꓳ꓿ ꓣꓳ ꓠꓬ ꓢꓲ ꓒꓽ ꓬꓰ ꓢꓴ ꓔꓯ ꓒ ꓕꓲ ꓗꓪ ꓔꓬ ꓢꓲ ꓬꓲ ꓡꓰ ꓐꓯ ꓔ ꓟ ꓐꓯ ꓘꓶꓽ ꓔꓯ ꓠ ꓡꓳꓸ ꓡ ꓗꓹ ꓡꓳ ꓐꓰ ꓢꓲ ꓒꓽ ꓬꓰ ꓢꓴ ꓬꓲ ꓡꓰ ꓐꓯ ꓔ ꓟ ꓥ ꓡꓳ꓿ ꓬꓲ ꓗꓸ ꓠꓯꓸ ꓢꓴ ꓖꓼ ꓢꓴ ꓠꓬ ꓬꓲ ꓔꓯ ꓢꓷꓸ ꓢꓲ ꓬꓲ ꓥ ꓟꓲ ꓣꓳ ꓔꓯ ꓢꓷꓸˍ ꓡꓳ ꓐꓰ ꓢꓲ ꓒꓽ ꓬꓰ ꓢꓴ ꓐꓯˍ ꓡꓳ꓿ ꓣꓳ ꓙꓱꓽ ꓤ ꓙꓱꓽ ꓟꓲ ꓗꓪ ꓠꓬ ꓣꓳ ꓡꓳꓸ ꓠꓬꓲˍ ꓕꓯ ꓬꓲ ꓪꓽ ꓐꓴ ꓗꓪ ꓟ ꓠꓬ ꓫꓬꓼ ꓜꓴ ꓪꓽ ꓠꓬꓲ ꓢꓴ ꓠꓬ ꓬꓲ ꓙꓱꓽ ꓒ ꓥ ꓡꓳ꓿ ꓚꓬꓹ ꓟꓵꓽ ꓔꓯ ꓡꓳꓸ ꓠꓬꓲˍ ꓥ ꓟꓲ ꓥ ꓠꓬ ꓮꓸ ꓠꓽ ꓔꓯ ꓡꓳꓸ ꓠꓬꓲˍ ꓥ ꓟꓲ ꓥ ꓠꓬ ꓮ ꓡꓲ ꓫꓵꓽ ꓙꓱꓽ ꓤ ꓙꓱꓽ ꓟꓲ ꓔꓯ ꓡꓳꓸ ꓠꓬꓲˍ ꓥ ꓟꓲ ꓬꓲ ꓪꓽ ꓐꓴ ꓗꓪ ꓟ ꓠꓬ ꓬꓲ ꓙꓱꓽ ꓠꓬ ꓫꓬꓼ ꓜꓴ ꓪꓽ ꓠꓬꓲ ꓢꓲ ꓠꓱꓸ ꓐꓯꓼ ꓕꓯꓽ ꓢꓲ ꓕ ꓢꓴ ꓡꓰ ꓬꓲ ꓪꓴꓸ ꓓꓵ ꓣꓱꓽˍ ꓡꓳ꓿ ꓮ ꓣꓳ ꓜꓴ ꓗꓪ ꓠꓽ ꓕꓱ ꓡꓱ ꓟꓽ ꓥ꓿ ꓬꓲ ꓪꓴꓸ ꓓꓵ ꓣꓱꓽ ꓢꓴ ꓠꓬ ꓞꓳ ꓤ ꓥ ꓡꓳ꓿ ꓮ ꓣꓳ ꓡꓳꓸ ꓒ ꓥ ꓡꓳ꓿ ꓮ ꓣꓳ ꓜꓴꓻ ꓠꓬ ꓮ ꓣꓳ ꓜꓴꓻ ꓐꓴ ꓠꓬ ꓮ ꓣꓳ ꓡꓳꓸ ꓒ ꓗꓸ ꓠꓯꓸ ꓢꓲ ꓮ ꓡꓲ ꓗꓪ ꓮ ꓡꓲ ꓙꓰˍ ꓡꓰ ꓬꓲ ꓙꓰˍ ꓡꓳ꓿ ꓖꓳ ꓡꓱ ꓙꓰˍ ꓕꓯ ꓖꓳ ꓡꓱ ꓟ ꓑꓶꓸ ꓓꓴ ꓮ ꓣꓳ ꓠꓬ ꓠꓱꓸ ꓐꓯꓼ ꓔꓯ ꓟꓽ ꓫꓱ꓿ ꓢꓲ ꓒꓽ ꓬꓰ-ꓢꓴ ꓠꓬ ꓣꓳ ꓔꓯ ꓮ ꓣꓳ ꓤ ꓔꓯ ꓔꓯꓺ ꓔ ꓡꓳ꓿ ꓬꓲ ꓚꓲ ꓛꓬ ꓥ ꓟꓲ ꓮ ꓣꓳ ꓤ ꓔꓯ ꓔꓯꓺ ꓔ ꓢꓲ ꓮ ꓣꓳ ꓡꓳꓸ ꓒ ꓔꓯˍ ꓟꓲ ꓔꓯꓺ ꓔ ꓡꓳ꓿ ꓣꓳ ꓟꓲ ꓠꓯ ꓕꓱ ꓟ ꓗꓪ ꓞꓳ ꓙꓳ ꓙꓰˍ ꓕꓯ ꓣꓳ ꓠꓬ ꓣꓳ ꓔꓯ ꓮ ꓕꓯˍ ꓟꓲ ꓡꓳꓸ ꓔꓬ ꓢꓴ ꓠꓬ ꓢꓲ ꓒꓽ ꓬꓰ-ꓢꓴ ꓥ ꓡꓳ꓿ ꓬꓲ ꓠꓬ ꓣꓳ ꓮ ꓣꓳ ꓡꓳꓸ ꓒ ꓥ ꓡꓳ꓿ ꓮ ꓣꓳ ꓜꓴꓻ ꓐꓴ ꓠꓬ ꓮ ꓣꓳ ꓜꓴꓻ ꓐꓴ ꓠꓬ ꓮ ꓣꓳ ꓡꓳꓸ ꓒ ꓔꓯ ꓡꓳꓸ ꓠꓬꓲ ꓢꓲ ꓙ ꓫꓱꓽˍ ꓟ ꓡꓰ ꓐꓰ ꓣꓳ ꓥ ꓟꓲ ꓢꓲ ꓒꓽ ꓬꓰ-ꓢꓴ ꓔꓯ ꓡꓳꓸ ꓢꓲ ꓙ ꓫꓱꓽ ꓠ ꓗꓹ ꓡꓳ꓿ ꓢꓲ ꓒꓽ ꓬꓰ-ꓢꓴ ꓡꓰ ꓬꓲ ꓚꓲ ꓛꓬ ꓡꓰ ꓪꓵꓽ ꓘꓶꓻ ꓖꓶ ꓔ ꓡꓳ꓿ ꓥꓪ ꓔꓯ ꓞꓳ ꓢꓴ ꓥꓪ ꓗꓸ ꓠꓯꓸ ꓞꓳ ꓢꓴ ꓠꓬ ꓬꓲ ꓪꓽ ꓔꓯ ꓥꓪ ꓢꓷꓸ ꓡꓳ꓿ ꓥꓪ ꓔꓯ ꓗꓪ ꓐꓰ ꓬꓲ ꓪꓽ ꓔꓯ ꓮꓽ ꓟ ꓟꓲ ꓦꓴ ꓔꓯꓹ ꓙꓰ ꓟꓽ ꓐ ꓡ꓿ ꓒꓬꓹ ꓙꓽ ꓢꓴ ꓡꓰ ꓔꓯꓹ ꓙꓰ ꓟꓽ ꓐ ꓡ꓿ ꓥꓪ ꓡꓰ ꓬꓲ ꓪꓽ ꓔꓯ ꓗꓽ ꓔ ꓖꓶˍ ꓥꓳ꓿ ꓥꓪ ꓡꓰ ꓬꓲ ꓪꓽ ꓔꓯ ꓕꓲ ꓞꓲꓼ ꓕꓲ ꓑ ꓫꓬꓼ ꓟꓬ ꓖꓶˍ ꓥꓳ ꓐꓰ ꓬꓲ ꓡꓰ ꓪꓵꓽ ꓘꓶꓻ ꓖꓶ ꓔ ꓡꓳ꓿ ꓖꓳ ꓡꓱ ꓠꓬꓲ ꓣꓳ ꓠꓬꓲꓸ ꓠꓬꓲ ꓟ ꓔꓯ ꓓꓵꓽ ꓙꓽ ꓠꓬꓲ ꓢꓲ ꓠꓬꓲ ꓞꓳ ꓫꓱꓽ ꓙꓰˍ ꓕꓯ ꓢꓲ ꓒꓽ ꓬꓰ-ꓢꓴ ꓠꓬ ꓬꓲ ꓗꓸ ꓠꓯꓸ ꓢꓲ ꓖꓼ ꓢꓴ ꓔꓯ ꓮ ꓕꓯˍ ꓟꓲ ꓟꓽ ꓫꓸ ꓙꓵ ꓡꓰ ꓝꓲ꓾ ꓥ ꓠꓬ ꓮ ꓕꓯˍ ꓟꓲ ꓮꓽ ꓔꓳ ꓟꓽ ꓗꓷ ꓡꓰ ꓝꓲ ꓐꓯˍ ꓟ ꓬꓲ ꓡꓰ ꓑꓶꓸ ꓑꓶꓸ ꓡꓰ ꓪꓵꓽ ꓘꓶꓻ ꓖꓶ ꓔ ꓟ ꓥ ꓡꓳ꓿ ꓣꓳ ꓟꓲ ꓠꓯ ꓕꓱ ꓟ ꓗꓪ ꓞꓳ ꓫꓱꓽ ꓙꓰˍ ꓕꓯ ꓢꓲ ꓒꓽ ꓬꓰ-ꓢꓴ ꓗꓸ ꓠꓯꓸ ꓖꓼ ꓢꓲ ꓥ ꓠꓬ ꓣꓳ ꓜꓲꓻˍ ꓟ ꓬꓰ ꓔꓬ ꓕꓯ ꓥ ꓠꓬ ꓣꓳ ꓕꓱ ꓡꓱ ꓐꓰ ꓪꓴ-ꓢ ꓐꓯ ꓘꓶꓽ ꓔꓯ ꓞꓳ ꓫꓱꓽ ꓠꓹ ꓟ ꓫꓬꓼ ꓕꓵꓼ ꓔꓬ ꓕꓯ ꓮ ꓕꓯˍ ꓟꓲ ꓠꓲꓹ ꓫꓸ ꓟꓲ ꓞꓹ ꓓꓴ ꓔꓳꓹ ꓜꓳꓽˍ ꓥ ꓟꓲ ꓣꓳ ꓠꓬ ꓟꓽ ꓫꓸ ꓔꓳ ꓪ ꓡꓰ꓿ ꓮ ꓕꓯˍ ꓟꓲ ꓣꓳ ꓔꓯ ꓟꓽ ꓫꓸ ꓙꓵ ꓡꓰ ꓝꓲ ꓐꓯˍ ꓟ ꓠꓬꓲꓸ ꓠꓬꓲ ꓫꓵꓽ ꓫꓬꓼ ꓡꓰ ꓢꓲ ꓒꓽ ꓬꓰ-ꓢꓴ ꓣꓳ ꓔꓯ ꓐꓯ ꓖꓶ ꓡ ꓡꓳ꓿ ꓖꓳ ꓡꓱ ꓠꓬꓲ ꓣꓳ ꓫꓬꓼ ꓕꓵꓼ ꓙꓰ ꓡꓯ ꓣꓳ ꓞꓳ ꓣꓳˍ ꓟ ꓦꓬꓼ ꓠꓬꓲ ꓗꓪ ꓮꓽ ꓐꓽˍ ꓟ ꓐꓯ ꓘꓶꓽ ꓔꓯ ꓢꓷꓸˍ ꓟ ꓡꓰ ꓐꓰ ꓣꓳ ꓠꓬ ꓢꓲ ꓒꓽ ꓬꓰ-ꓢꓴ ꓔꓯ ꓐꓯ ꓘꓶꓽ ꓔꓯ ꓕꓲ ꓠꓬꓲ ꓕꓲ ꓠꓬꓲ ꓙꓳꓽ ꓙꓳꓽ ꓠ ꓠꓹ ꓢꓲ ꓢꓲꓽ ꓫꓸ ꓕꓳ ꓶ ꓗꓪ ꓐꓰ ꓐꓯ ꓟꓴ ꓖꓶ ꓡ ꓟ ꓢꓲ ꓒꓽ ꓬꓰ-ꓢꓴ ꓐꓯ ꓘꓶꓽ ꓔꓯ ꓔꓲ ꓔꓲ ꓢꓲꓽ ꓢꓲ ꓡꓰ ꓠ ꓠꓹ ꓢꓲ ꓠꓬꓲ ꓮ ꓕꓯˍ ꓟꓲ ꓕꓲ ꓑꓹ ꓕꓲ ꓑꓹ ꓕꓱ ꓡꓱ ꓐꓰ ꓠ ꓠꓹ ꓢꓲ ꓙꓰˍ ꓥꓳ ꓐꓯ ꓠꓬ ꓣꓳ ꓠꓬ ꓙ ꓖꓴ ꓛ ꓡꓰ ꓟꓽ ꓓ꓾ ꓙ ꓖꓴ ꓪꓴꓸ ꓡꓰ ꓟꓽ ꓓ꓿ ꓬꓲ ꓠꓬ ꓣꓳ ꓐꓰ ꓮ ꓕꓯˍ ꓟꓲ ꓔꓬ ꓢꓲ ꓣꓳ ꓔꓯ ꓔꓱꓹ ꓟ ꓙ ꓖꓴ ꓗꓪ ꓔꓱꓹ ꓚꓵˍ ꓟ ꓙ ꓖꓴ ꓧꓳꓽ ꓖꓶ ꓔꓬ ꓡꓳ ꓟ ꓢꓷꓸ ꓡꓰ ꓓꓴ ꓥ ꓡꓳ꓿ ꓬꓲ ꓖꓳ ꓡꓱ ꓠꓬꓲ ꓣꓳ ꓠꓬ ꓣꓳ ꓮ ꓣꓳ ꓡꓳꓸ ꓒ ꓥ ꓟ ꓢꓲ ꓒꓽ ꓬꓰ-ꓢꓴ ꓔꓯ ꓡꓰ ꓡꓳꓸ ꓠꓬꓲ ꓢꓲ ꓟꓲ ꓙꓬ ꓙꓬ ꓟ ꓦꓬꓼ ꓠꓬꓲ ꓗꓪ ꓞꓳ ꓙꓳ ꓙꓰ ꓡꓯ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿